ꓠꓲꓹ ꓠꓴˍ ꓟ ꓬꓲꓼ ꓤ ꓠꓬꓲ ꓤ ꓐꓴ ꓠꓬꓲꓸ ꓠꓬꓲ ꓣꓳ ꓑ ꓙꓽ ꓪˍ ꓟ ꓢꓲꓽ ꓫꓬ ꓕꓳ ꓶ ꓗꓪ ꓐꓰ ꓟꓲ ꓠꓯ ꓒꓴ ꓫꓵ ꓔꓯ ꓟꓽ ꓠꓲꓹ ꓦꓯꓸ ꓦꓯꓸ ꓣꓳ ꓠꓯꓸꓼ ꓗꓪ ꓙꓳˍ ꓟ ꓔꓯ ꓠꓲꓹ ꓘꓪ ꓫꓵ ꓠꓹ ꓟ ꓐꓱ ꓶ ꓣꓳ ꓐꓴ ꓮꓽ ꓙꓵ ꓔꓯ ꓟꓳꓻ ꓖꓶ ꓔꓬ ꓡꓳ꓿ ꓣꓳ ꓦꓵꓻ ꓡ ꓕꓯ ꓥ ꓟꓲ ꓟꓲ ꓠꓯ ꓗꓪ ꓮꓸ ꓫꓵˍ ꓟꓲ ꓟꓽ ꓔꓯꓹ ꓡ꓿ ꓖꓳ ꓟ ꓡꓰ ꓐꓰ ꓣꓳ ꓫꓵꓻ ꓡꓰ ꓕꓯ ꓥ ꓟꓲ ꓮꓸ ꓫꓵˍ ꓟꓲ ꓣꓳ ꓔꓯ ꓙꓰ ꓟꓽ ꓐ ꓡ꓿ ꓖꓳ ꓟ ꓑꓶꓸ ꓓꓴ ꓟꓲ ꓠꓯ ꓗꓪ ꓕꓲ ꓑꓹ ꓤ ꓔꓬ ꓪˍ ꓟ ꓦꓬꓼ ꓠꓬꓲ ꓗꓪ ꓣꓳ ꓐꓱ ꓶ ꓚꓵ ꓚꓵ ꓣꓱꓽ ꓬꓯꓼˍ ꓟ ꓔꓯ ꓡꓰ ꓧꓪ ꓠꓹ ꓟ ꓮꓸ ꓓꓲ ꓣꓳ ꓙꓰˍ ꓡꓳ꓿ ꓕꓱ ꓟ ꓥ ꓟꓲ ꓟꓴꓽ ꓗꓪ ꓗꓴꓷꓼ ꓗꓪ ꓙꓰ ꓠꓹ ꓟ ꓐꓱ ꓶ ꓬꓲꓻ ꓙ ꓐ ꓡ ꓟ ꓬꓲ ꓙꓱꓹ ꓗꓷ ꓠꓹ ꓟ ꓟꓲ ꓟꓬꓽ ꓠꓬꓲ ꓣꓳ ꓙꓰˍ ꓡꓳ꓿ ꓠꓬꓲꓸ ꓠꓬꓲ ꓟ ꓢꓲꓽ ꓫꓬ ꓕꓳ ꓶ ꓗꓪ ꓥ ꓟꓲ ꓤ ꓟꓶ ꓤ ꓐꓴ ꓕꓲ ꓐꓱ ꓠꓬ ꓢꓲ ꓒꓽ ꓬꓰ-ꓢꓴ ꓗꓸ ꓠꓯꓸ ꓖꓽ ꓙꓰ ꓢꓲ ꓬꓲ ꓪꓽ ꓠꓯꓸꓼ ꓗꓪ ꓙꓳˍ ꓟ ꓖꓴ ꓙꓴ ꓠꓲꓹ ꓫꓵ ꓮꓽ ꓙꓵ ꓪꓴ-ꓢ ꓔꓯ ꓔꓲ ꓖꓶ ꓗꓷˍ ꓡꓳ꓿ ꓐꓯ ꓠꓲꓹ ꓫꓵˍ ꓟ ꓠꓬ ꓬꓲ ꓪꓽ ꓚꓲ ꓛꓬ ꓜꓶꓻ ꓔꓯ ꓠꓲꓹ ꓘꓪ ꓫꓵ ꓢꓲ ꓦ ꓕꓲ ꓒꓳꓹ ꓗꓪ ꓢꓯꓸ ꓔꓬ ꓠꓹ ꓟ ꓐꓱ ꓶ ꓟꓬꓽ ꓠꓬꓲ ꓢꓯꓸ ꓕꓴ ꓗꓷˍ ꓟ ꓥ ꓡꓳ꓿ ꓖꓳ ꓡꓱ ꓐꓯ ꓥ ꓟꓲ ꓞꓳ ꓤ ꓮꓽ ꓟꓬꓹ ꓠꓬ ꓠꓲꓹ ꓦꓲ ꓙꓵꓽˍ ꓟ ꓠꓲꓹ ꓢꓲꓼˍ ꓟ ꓪ ꓠꓲꓹ ꓫꓵˍ ꓟ ꓕꓱ ꓡꓱ ꓫꓵꓽ ꓠꓲꓹ ꓟ ꓗꓪ ꓐꓰ ꓢꓯꓸ ꓔꓬ ꓢꓲ ꓠꓬꓲ ꓬꓲ ꓪꓽ ꓜꓶꓻ ꓔꓯ ꓠꓲꓹ ꓘꓪ ꓟꓽ ꓫꓵ ꓫꓵ ꓮꓽ ꓟꓬꓹ ꓙꓳˍ ꓡꓳ꓿ ꓕꓱ ꓡꓱ ꓢꓯꓸ ꓔꓬ ꓢꓲ ꓝꓴꓲ ꓗꓪ ꓐꓰ ꓡꓲ ꓙꓰ ꓟꓽ ꓐ ꓡ ꓕꓯ ꓕꓲ ꓠꓬꓲ ꓡꓲ ꓕꓲ ꓠꓬꓲ ꓢꓲ ꓒꓽ ꓬꓰ-ꓢꓴ ꓐꓰ ꓶꓻ ꓙꓰˍ ꓟ ꓗꓷ ꓡꓰˍ ꓡꓳ꓿ ꓬꓲ ꓟꓶꓽ ꓣꓳ ꓟꓲ ꓠꓯ ꓗꓪ ꓐꓰ ꓓꓳ ꓙꓰˍ ꓕꓯ ꓣꓳ ꓠꓯꓸꓼ ꓗꓪ ꓙꓳˍ ꓟ ꓖꓴ ꓙꓴ ꓠꓲꓹ ꓫꓵˍ ꓟꓲ ꓔꓯꓹ ꓙꓰ ꓟꓽ ꓪ꓿ ꓝꓮꓲ ꓟꓽ ꓞꓲ ꓕꓲ ꓞꓲꓼ ꓕꓲ ꓑ ꓢꓯꓸ ꓟꓬ ꓔꓯ ꓥ ꓟꓲ ꓟꓽ ꓟꓶ ꓪ ꓗꓷ ꓡꓰˍ ꓟ ꓥ ꓡꓳ꓿ ꓖꓳ ꓡꓱ ꓔ ꓟ ꓑꓶꓸ ꓓꓴ ꓣꓳ ꓟꓲ ꓠꓯ ꓗꓪ ꓢꓯꓸ ꓔꓬ ꓕꓯ ꓙꓲˍ ꓟ ꓟꓬꓱꓽ ꓔꓯ ꓟꓬꓽ ꓠꓬꓲ ꓬꓰ ꓠ ꓗꓹ ꓡꓳ꓿ ꓣꓳ ꓫꓵꓻ ꓡꓰ ꓢꓲ ꓪꓴ-ꓢ ꓟꓲꓽ ꓙꓰ ꓗꓪ ꓛꓲ ꓬꓰˍ ꓕꓯ ꓣꓳ ꓟꓲ ꓠꓯ ꓗꓪ ꓢꓯꓸ ꓔꓬ ꓕꓯ ꓣꓳ ꓠꓯꓸꓼ ꓗꓪ ꓖꓴ ꓙꓴ ꓠꓲꓹ ꓫꓵ ꓮꓽ ꓟꓬ ꓙꓳˍ ꓟ ꓢꓷꓸ ꓠꓲꓹ ꓮꓽ ꓟꓬ ꓢꓷꓸ ꓔ ꓟ ꓔꓯ ꓥꓯ ꓟꓽ ꓠ ꓠꓬꓲ ꓡ꓿ ꓣꓳ ꓗꓪ ꓐꓰ ꓢꓴ ꓐꓱ ꓶ ꓮꓽ ꓟꓬ ꓗꓪ ꓛꓲ ꓬꓰ ꓙ ꓗꓷ ꓪ꓿ ꓣꓳ ꓑꓶꓸ ꓓꓴ ꓢꓴ ꓮꓽ ꓟꓬ ꓗꓪ ꓛꓲ ꓗꓸ ꓛꓲ ꓗꓷ ꓪ ꓐꓯˍ ꓟ ꓔꓯ ꓡꓰ ꓠ ꓠꓬꓲ ꓡ ꓥꓳ꓿ ꓖꓳ ꓟ ꓪꓴꓸ ꓠꓬꓲ ꓟꓲ ꓠꓯ ꓒꓴ ꓫꓵ ꓔꓯ ꓟꓽ ꓠꓲꓹ ꓦꓯꓸ ꓦꓯꓸ ꓣꓳ ꓠꓯꓸꓼ ꓗꓪ ꓙꓳˍ ꓟ ꓮꓽ ꓙꓵ ꓔꓯ ꓠꓲꓹ ꓘꓪ ꓫꓵ ꓢꓲ ꓠꓬꓲ ꓕꓲ ꓞꓲꓼ ꓕꓲ ꓑ ꓢꓯꓼ ꓟꓬ ꓟꓶ ꓠꓹ ꓟ ꓐꓱ ꓶ ꓣꓳ ꓢꓯꓼ ꓕꓴ ꓖꓲ ꓓꓴ ꓬꓰ ꓡꓯ ꓐꓰ ꓮꓽ ꓙꓵ ꓢꓴ ꓔꓯ ꓢꓯꓼ ꓖꓶ ꓩꓴ ꓡ ꓥꓳ꓿ ꓫꓸ ꓟꓳ ꓪ꓿